ꓠꓲꓹ ꓠꓹ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲꓸ ꓠꓬꓲ ꓥꓯ ꓢꓴ ꓠꓬꓲ ꓣꓳ ꓟ ꓥ ꓐꓯ ꓟ ꓕꓲ ꓕꓲ ꓒꓳꓹ ꓗꓪ ꓐꓰ ꓢꓶ ꓙ ꓟꓳ ꓙ ꓩꓴ ꓡ ꓥꓳ꓿ ꓠꓲꓹ ꓟ ꓙꓵꓻ ꓢꓴ ꓞꓳ ꓤ ꓔꓯ ꓡꓰ ꓪ ꓙ ꓟ ꓠꓲꓹ ꓟ ꓣꓳ ꓠꓯꓸ ꓗꓪ ꓙꓳ ꓡ ꓥꓳ꓿ ꓖ ꓖꓶ ꓐ ꓡ ꓠ ꓢꓯꓼ ꓕꓴ ꓣꓳ ꓜꓶꓻ ꓗꓪ ꓢꓲ ꓡꓲ ꓗꓹ ꓛꓲ ꓓꓴ ꓙꓳ ꓡ ꓥꓳ꓿ ꓞꓳ ꓤ ꓕꓲ ꓣꓳ ꓔꓯ ꓮꓽ ꓘꓶꓸ ꓟꓽ ꓠꓲꓹ ꓥꓳ ꓥꓳ ꓔꓬ ꓣꓳ ꓜꓶꓻ ꓗꓪ ꓢꓲ ꓡꓲ ꓟ ꓙꓳ ꓡ ꓥꓳ꓿ ꓕꓲ ꓫꓵꓽ ꓫꓵꓽ ꓬꓲ ꓠꓲꓹ ꓫꓸ ꓟ ꓟꓬꓱꓽ ꓔꓯ ꓟꓽ ꓬꓲ ꓐ ꓡ ꓠꓹ ꓟ ꓠꓲꓹ ꓟ ꓔꓯ ꓗꓽ ꓔ ꓐ ꓡ ꓠꓹ ꓟ ꓢꓯꓼ ꓕꓴ ꓖꓳ ꓕꓯ ꓢꓲ ꓟꓽ ꓙꓲ ꓟ ꓟꓬꓱꓽ ꓔꓯ ꓟꓽ ꓬꓲ ꓪ ꓡ ꓥꓳ꓿ ꓮ ꓡꓲ ꓟ ꓔꓯ ꓥ ꓟꓲ ꓟꓽ ꓠꓲꓹ ꓜꓳꓽ ꓜꓳꓽ ꓔꓬ ꓣꓳ ꓜꓶꓻ ꓗꓪ ꓗꓹ ꓛꓲ ꓓꓴ ꓙꓳ ꓡ ꓥꓳ꓿ ꓟꓲ ꓠꓯ ꓗꓪ ꓙꓳ ꓟ ꓮꓽ ꓙꓵ ꓔꓯ ꓙꓲ ꓟ ꓡꓰ ꓟꓳꓻ ꓗꓴ ꓠꓹ ꓟ ꓢꓯꓼ ꓕꓴ ꓣꓳ ꓜꓶꓻ ꓗꓪ ꓔꓬ ꓢ ꓗꓹ ꓛꓲ ꓡ ꓥꓳ꓿ ꓖꓳ ꓟ ꓑꓶꓸ ꓓꓴ ꓣꓳ ꓡꓳꓸ ꓟꓳꓻ ꓗꓷ ꓟ ꓞꓳ ꓤ ꓕꓲ ꓣꓳ ꓣꓳ ꓟꓽ ꓞꓲ ꓣꓳ ꓪ ꓡꓰ ꓧꓪ ꓟ ꓣꓳ ꓠꓲꓹ ꓠꓴ ꓡꓰ ꓧꓳ ꓢꓴ ꓕꓲ ꓣꓳ ꓣꓳ ꓜꓲ ꓡꓰ ꓧꓪ ꓕꓯ ꓥꓪ ꓙꓲ ꓪ ꓡꓰ ꓬꓲ ꓪꓽ ꓠꓬ ꓥꓪ ꓔꓯ ꓟꓽ ꓙꓲ ꓡ ꓐꓰ ꓕꓽ ꓐꓯ ꓪ ꓡꓰ ꓝꓲ꓿ ꓢꓴ ꓠꓬ ꓣꓳ ꓟꓽ ꓥ꓿ ꓥꓪ ꓠꓲꓹ ꓠꓴ ꓪ ꓡꓰ ꓬꓲ ꓠꓬ ꓥꓪ ꓔꓯ ꓟꓽ ꓠꓲꓹ ꓠꓴ ꓡ ꓐꓰ ꓕꓽ ꓐꓯ ꓪ ꓡꓰ ꓝꓲ꓿ ꓬꓲ ꓠꓬ ꓣꓳ ꓟꓽ ꓥ ꓟ ꓑꓶꓸ ꓓꓴ ꓠꓬꓲ ꓥ ꓡꓳ꓿ ꓥꓪ ꓕꓱ ꓟꓬ ꓗꓪ ꓛꓲ ꓬꓲ ꓔꓯ ꓬꓲꓻ ꓙ ꓔꓬ ꓬꓲ ꓔꓯ ꓠꓲꓹ ꓠꓴ ꓔꓬ ꓮꓸ ꓫꓵ ꓪꓴꓸ ꓠꓬꓲ ꓥꓪ ꓔꓯ ꓕꓱ ꓡꓱ ꓬꓰ ꓔꓬ ꓥ ꓢꓶ ꓐꓰ ꓮ ꓡꓲ ꓟ ꓔꓯ ꓥ ꓟꓲ ꓕꓽ ꓙꓽ ꓟꓶ ꓪ ꓡꓰ ꓝꓲ꓿ ꓬꓲ ꓪꓽ ꓠꓬ ꓣꓳ ꓟꓽ ꓥ꓿ ꓕꓱ ꓡꓱ ꓢꓴ ꓔꓯ ꓝꓴꓲ ꓧꓪ ꓔꓬ ꓐꓯ ꓠꓬ ꓣꓳ ꓠꓯꓸ ꓗꓪ ꓗꓹ ꓛꓲ ꓓꓴ ꓢꓲ ꓡꓲ ꓓꓴ ꓠꓬ ꓟꓽ ꓙꓳ ꓡ꓿ ꓮꓽ ꓙꓵ ꓔꓯ ꓖ ꓖꓶ ꓐ ꓡ ꓠ ꓔꓬ ꓕꓯ ꓢꓲ ꓗꓹ ꓛꓲ ꓛꓲ ꓡꓰ ꓣꓳ ꓜꓶꓻ ꓗꓪ ꓥ ꓟꓲ ꓔꓬ ꓪ ꓡ ꓥꓳ꓿ ꓖꓳ ꓟ ꓑꓶꓸ ꓓꓴ ꓠꓲꓹ ꓠꓹ ꓟ ꓮꓽ ꓐ ꓟ ꓬꓲꓼ ꓤ ꓠꓬꓲ ꓤ ꓐꓴ ꓣꓳ ꓜꓶꓻ ꓗꓪ ꓗꓹ ꓛꓲ ꓠꓲꓹ ꓫꓵ ꓐꓷ ꓠꓬ ꓢꓴ ꓔꓯ ꓝꓴꓲ ꓟꓽ ꓧꓪ ꓧꓪ ꓖ ꓖꓶ ꓗꓴꓸ ꓢꓴ ꓬꓲꓼ ꓡꓯ꓿ ꓖꓳ ꓡꓱ ꓬꓲꓼ ꓢꓲ ꓔꓬ ꓐꓷ ꓠꓬ ꓣꓳ ꓠꓲꓹ ꓟ ꓣꓳ ꓒꓬꓱꓽ ꓮꓽ ꓙꓵ ꓥ ꓟꓲ ꓮꓽ ꓘꓶꓻ ꓡꓳ ꓐꓲ ꓡ ꓥꓳ꓿ ꓠ ꓡꓳ ꓘꓳ ꓣꓴ ꓖꓶ ꓡ ꓢꓴ ꓔꓯ ꓮꓽ ꓘꓶꓻ ꓫꓸ ꓟꓳ ꓪ꓿ ꓮꓽ ꓙꓵ ꓢꓴ ꓧꓪ ꓧꓪ꓿